ᐊᑭᓕᒃᓵᖅ. ᓇᐃ, ᓂᐸᙱᒻᒥᙶᖅᑐᖅ. ᑕᒃᑯᐊ ᐃᓅᒃ ᐅᕙᒻᓂᒃ ᓂᙵᐅᒪᒐᕕᑦ ᖃᐅᔨᒪᔪᖓ. ᖃᐅᔨᒪᔪᖓ ᐅᕙᒻᓂᒃ ᓂᙵᐅᒪᒐᕕᑦ ᐊᒻᒪᑦᑕᐅᖅ ᐃᑦᓯᐊᕆᐊᖃᕋᓗᐊᖅᖢᑎᒃ ᑭᓯᐊᓂ ᑎᑎᕋᖅᑐᖓ ᒪᒥᐊᓂᓗᒃᖢᖓ ᖃᓄᖅ ᐃᓚᐅᒪᖔᕐᒪ. ᖃᓄᖅ ᖃᐅᔨᒪᙱᓚᐅᖅᑐᖓ, ᖃᓄᖅ ᐱᓗᕿᓚᐅᕐᒪᖔᕐᒪ ᑭᓯᐊᓂ ᐅᔾᔨᕈᓱᒃᑎᓪᓗᖓ ᑭᖑᕙᓗᐊᓚᐅᕋᒪ. ᓂᐸᖏᑦ, ᖃᓄᐃᒻᒪ ᐅᑭᐅᕗᑦ ᐊᔾᔨᒌᒐᓗᐊᖅᖢᑎᒃ ᕿᖅᑲᐅᙱᖅᓴᐅᕕᑦ ᐅᕙᓐᓂᒃ? ᒥᐊᓂᕆᒃᑯᓗᐊᖅᑐᖅ. ᖁᔭᓐᓇᒦᒃ. ᐃᓚᒌᖕᓂᕗᑦ ᑕᒻᒪᖅᑕᐃᓕᓐᓈᓕᑐᖅ ᐃᕝᕕᑦ ᐃᓚᒋᑦᓯᐊᒥᐊᕋᑉᑭᑦ ᐃᓕᓐᓂᐊᖅᓯᒪᓕᕋᒪ ᑐᑭᓯᐊᒻᒫᓕᖅᖢᖓᑦᑕᐅᖅ ᖃᓄᖅ ᐱᓗᕿᓚᐅᕐᒪᖔᕐᒪ ᑕᐃᒃᑯᐊ ᐋᓗᔪᐊᖅ Network-ᑯᓗ ᑖᒃᑯᐊ ᐅᕙᑉᑎᓐᓂᒃ ᓄᖅᑲᖅᑎᑦᓯᓂᓗᒃᖢᑎᒃ ᐅᕙᒻᓂᒃ ᐱᔮᕆᖅᖢᑎᒃ. ᐊᔪᕐᓇᙱᑦᑐᒥᒃ ᐱᔮᕆᖅᖢᑎᐅᓚᐅᕐᒪᑕ ᑭᓯᐊᓂ ᒫᓐᓇ ᖃᐅᔨᒪᓕᖅᑐᖓ ᓱᓇ ᖃᓄᖅ ᐱᔭᕆᐊᖃᕐᒪᖔᕐᒪ. ᖃᓄᖅ ᐃᓚᒌᑐᐃᓐᓇᒥᐊᖅᑕ. ᓂᐸᖏᑦ. ᓂᐸᖏᑦ. ᐊᓕᐊᓇᐃᑦ ᐱᖃᑎᒋᒐᒃᑭᑦ. PS. ᓇᐅᒻᒪᐃ sandwich? I see you.